ꓢꓲ ꓒꓽ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓓꓰꓽ ꓖꓳ ꓡꓱ ꓠꓬ ꓠꓴ ꓪꓽ ꓟꓶ ꓥꓳ ꓐꓰ ꓐꓯ ꓟ ꓢꓲꓽ ꓫꓬ ꓕꓳ ꓗꓪ ꓐꓰ ꓦ ꓫꓸ ꓪꓽ ꓜꓴ ꓓꓴ ꓥꓳ꓿ ꓠꓬꓲꓸ ꓠꓬꓲ ꓟ ꓢꓲꓽ ꓫꓬ ꓕꓳ ꓟꓸ ꓟꓲ ꓝꓲꓸ ꓠꓬ ꓡꓴꓽ ꓘꓹ ꓕꓳ 11 ꓕꓱ 5 ꓝꓲꓸ ꓗꓪ ꓐꓰ 11 ꓝꓲꓸ ꓗꓪ ꓟ ꓟꓸ ꓟꓲ ꓝꓲꓸ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓠꓴ ꓪꓽ ꓔꓯ ꓞꓳ ꓒꓯꓹ ꓕꓲ ꓣꓳ ꓙꓳˍ ꓡꓳ ꓐꓯ ꓛꓳ꓿ ꓞꓳ ꓒꓯꓹ ꓖꓳ ꓕꓲ ꓣꓳ ꓔꓬ ꓗꓪ ꓠꓴ ꓙꓰ ꓢꓲ ꓞꓳ ꓒꓯꓹ ꓥꓪ ꓔꓯ ꓑ ꓑ ꓮꓸ ꓔꓲꓸ ꓤ ꓖꓶ ꓡꓯ ꓐꓰ ꓠꓴ ꓓꓰꓽ ꓙꓰ꓿ ꓖꓳ ꓕꓲ ꓝꓲꓸ ꓠꓬ ꓦꓬꓼ ꓔꓱꓹ ꓫꓵꓸ ꓥ ꓟ ꓑꓶꓸ ꓓꓴ ꓠꓴ ꓞꓳ ꓒꓯꓹ ꓖꓳ ꓕꓲ ꓣꓳ ꓠꓬ ꓠꓴ ꓔꓯ ꓞꓳ ꓒꓯꓹ ꓥꓪ ꓔꓯ ꓕꓽ ꓘꓶꓻ ꓡꓶꓽ ꓡꓯ꓾ ꓥꓪ ꓔꓯ ꓠꓴ ꓕꓽ ꓢꓴꓽ ꓢ ꓡꓯ꓾ ꓥꓪ ꓬꓲꓼ ꓔ ꓗꓷꓳ꓾ ꓠꓴ ꓮꓸ ꓟꓲ ꓬꓲꓼ ꓙꓰ ꓡꓳ ꓐꓰ ꓠꓴ ꓔꓯ ꓐ ꓖꓶ ꓡ ꓥꓳ꓿ ꓖꓳ ꓡꓱ ꓐꓯ ꓥ ꓟꓲ ꓠꓴ ꓠꓬ ꓟꓽ ꓠꓽ ꓟꓽ ꓠꓽ ꓬꓲ ꓔꓯ ꓓꓰꓽ ꓢꓲ ꓠꓬꓲ ꓞꓳ ꓒꓯꓹ ꓥꓪ ꓔꓯ ꓑ ꓑ ꓮꓸ ꓔꓲꓸ ꓤ ꓖꓶ ꓡꓯ꓾ ꓥꓪ ꓔꓯ ꓥꓪ ꓞꓳ ꓒꓯꓹ ꓞꓲ ꓡ ꓠꓬꓲ ꓥꓪ ꓖꓶ ꓤ ꓓꓴ ꓟꓽ ꓙꓳ꓿ ꓖꓳ ꓡꓱ ꓠꓬꓲ ꓥꓪ ꓔꓯ ꓑ ꓑ ꓖꓶ ꓡꓯ ꓐꓰ ꓠꓴ ꓟꓽ ꓠꓽ ꓟꓽ ꓠꓽ ꓓꓰꓽ ꓕꓯ ꓠꓽ ꓬꓲ ꓠꓽ ꓠꓴ ꓔꓯ ꓖꓶ ꓡ ꓟ ꓥꓳ꓿ ꓬꓲ ꓠꓬ ꓕꓱ ꓡꓱ ꓐꓯ ꓥꓳ꓿ ꓥꓪ ꓠꓬ ꓠꓬꓲꓸ ꓠꓬꓲ ꓟꓶꓽ ꓘꓶꓽ ꓬꓲ ꓔꓯ ꓥꓪ ꓟꓽ ꓖꓶ ꓕꓯ ꓠꓽ ꓥꓪ ꓠꓽ ꓠꓲꓹ ꓟ ꓢ ꓥꓳ꓿ ꓬꓲ ꓟꓽ ꓠꓽ ꓟꓽ ꓠꓽ ꓓꓰꓽ ꓡ ꓥꓳ꓿ ꓕꓱ ꓟ ꓑꓶꓸ ꓓꓴ ꓥꓪ ꓬꓲ ꓔꓯ ꓖꓶ ꓗꓷ ꓕꓯ ꓠꓽ ꓥꓪ ꓠꓲꓹ ꓟ ꓢꓲ ꓡꓲ ꓟ ꓥꓳ ꓐꓰ ꓐꓯ ꓢꓲ ꓠꓴ ꓔꓯ ꓖꓶ ꓡ ꓥꓳ ꓐꓰ ꓢꓲ ꓒꓽ ꓬꓰ-ꓢꓴ ꓬꓲ ꓞꓳ ꓒꓯꓹ ꓔꓯ ꓐꓯ ꓖꓶ ꓟ ꓥ ꓡꓳ꓿ ꓕꓱ ꓟ ꓠꓬ ꓢꓲ ꓒꓽ ꓬꓰ-ꓢꓴ ꓡꓰ ꓟꓽ ꓠꓽ ꓟꓽ ꓠꓽ ꓓꓰꓽ ꓠꓹ ꓟ ꓔꓯ ꓟꓸ ꓖꓶ ꓔꓬ ꓟ ꓥ ꓡꓳ꓿ ꓝꓮꓲ ꓢꓲ ꓒꓽ ꓬꓰ-ꓢꓴ ꓝꓮꓲ ꓐꓯ ꓟ ꓠꓬ ꓟꓲ ꓠꓯ ꓗꓪ ꓠꓲꓹ ꓠꓵ ꓗꓴꓸ ꓓꓰ ꓡꓰ ꓟ ꓮꓸ ꓟ ꓕꓲ ꓣꓳ ꓬꓲ ꓤ ꓠꓱ ꓐꓱ ꓶ ꓮꓽ ꓘꓶꓸ ꓠꓲꓹ ꓠꓵ ꓗꓪ ꓟ ꓮꓸ ꓟ ꓕꓲ ꓣꓳ ꓥ ꓟꓲ ꓬꓲ ꓤ ꓠꓱ ꓔꓯ ꓟꓰ ꓓꓰ ꓔꓲꓸ ꓗꓷ ꓐ ꓡ ꓡꓳ꓿ ꓖꓳ ꓡꓱ ꓐꓯ ꓥ ꓟꓲ ꓣꓳ ꓐꓹ ꓐ ꓪꓴ-ꓢ ꓠꓽ ꓣꓳ ꓔꓯ ꓟꓰ ꓡꓰ ꓔꓲꓸ ꓟ ꓓ ꓐꓰ ꓢꓲ ꓒꓽ ꓬꓰ-ꓢꓴ ꓐꓯ ꓟꓸ ꓖꓶ ꓟ ꓥ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓠꓬꓲꓸ ꓠꓬꓲ ꓐꓹ ꓐ ꓪꓴ-ꓢ ꓠꓬ ꓣꓳ ꓔꓯ ꓟꓸ ꓟ ꓕꓲ ꓣꓳ ꓬꓲ ꓤ ꓠꓱ ꓔꓯ ꓟꓰ ꓡꓰ ꓗꓶꓸ ꓓ ꓥ ꓟꓲ ꓣꓳ ꓔꓯ ꓟꓰ ꓡꓰ ꓗꓷ ꓟ ꓓ꓿ ꓣꓳ ꓔꓯ ꓮ ꓕꓯ ꓥ ꓟꓲ ꓣꓳ ꓐꓹ ꓐ ꓪꓴ-ꓢ ꓠꓬ ꓥꓳ ꓡꓳꓸ ꓢꓲ ꓠꓬꓲ ꓣꓳ ꓓꓰꓽ ꓟ ꓔꓯ ꓖꓶ ꓠꓹ ꓟ ꓥꓳ ꓐꓰ ꓟꓸ ꓖꓶ ꓡ ꓟ ꓥ ꓡꓳ꓿ ꓖꓳ ꓡꓱ ꓐꓯ ꓥ ꓟꓲ ꓠꓲꓹ ꓠꓵ ꓟ ꓬꓲꓼ ꓠꓬꓲ ꓤ ꓪꓳ꓿ ꓠꓬꓲꓸ ꓠꓬꓲ ꓟꓲ ꓠꓯ ꓞꓳ ꓤ ꓮꓽ ꓟꓬꓹ ꓠꓬ ꓪꓴ-ꓢ ꓔꓯ ꓓꓰꓽ ꓠꓲꓹ ꓟꓽ ꓫꓵ꓾ ꓪꓴ-ꓢ ꓔꓯ ꓪꓽ ꓘꓴ ꓠꓲꓹ ꓟꓽ ꓫꓵ꓿ ꓮꓸ ꓫꓵ ꓑꓶꓸ ꓓꓴ ꓠꓬꓲ ꓥ ꓡ ꓐꓯ ꓠꓬ ꓥꓪ ꓠꓴꓽ ꓠꓬ ꓪꓴ-ꓢ ꓔꓯ ꓮꓽ ꓘꓶꓸ ꓓꓰꓽ ꓗꓷꓳ꓿ ꓖꓳ ꓡꓱ ꓐꓯ ꓥ ꓟꓲ ꓥꓪ ꓠꓴꓽ ꓮꓸ ꓫꓵ ꓟꓲ ꓟꓽ ꓟꓶ꓿ ꓪꓴ-ꓢ ꓔꓯ ꓓꓰꓽ ꓔ ꓟ ꓥ ꓟꓲ ꓟꓶ ꓤ ꓙꓳ ꓡꓳ꓿ ꓖꓳ ꓡꓱ ꓐꓯ ꓥ ꓟꓲ ꓮꓸ ꓫꓵ ꓟꓲ ꓟꓽ ꓟꓶ꓿ ꓕꓱ ꓟ ꓑꓶꓸ ꓓꓴ ꓪꓽ ꓟꓲ ꓘꓴ ꓠꓲꓹ ꓟꓽ ꓫꓵ꓾ ꓓꓰꓽ ꓟꓲ ꓓꓰꓽ ꓠꓲꓹ ꓟꓽ ꓫꓵꓳ ꓐꓰ ꓕꓱ ꓡꓰ ꓐꓯ ꓟ ꓐꓯ ꓘꓶ ꓣꓳ ꓮꓽ ꓘꓶꓸ ꓐ ꓙꓽ ꓡꓳ꓿ ꓠꓲꓹ ꓠꓵ ꓟ ꓬꓲꓼ ꓠꓬꓲ ꓤ ꓪꓳ꓿ ꓠꓬꓲꓸ ꓠꓬꓲ ꓣꓳ ꓤꓶꓻ ꓠꓯꓸꓼ ꓗꓪ ꓥ ꓟꓲ ꓪꓴ-ꓢ ꓔꓯ ꓪꓽ ꓘꓴ ꓠꓲꓹ ꓟꓽ ꓫꓵ꓾ ꓓꓰꓽ ꓠꓲꓹ ꓟꓽ ꓫꓵ ꓐꓰ ꓠꓴ ꓪꓽ ꓕꓱ ꓡꓰ ꓐꓰ ꓠꓲꓹ ꓟ ꓠꓯꓸꓼ ꓗꓪ ꓓꓻ ꓡ꓿ ꓕꓱ ꓡꓱ ꓓꓻ ꓥꓳ ꓐꓯ ꓠꓬ ꓕꓱ ꓟ ꓠꓬ ꓮꓸ ꓫꓵ ꓑꓶꓸ ꓓꓴ ꓥ ꓡ ꓐꓯ ꓠꓬ ꓠꓬꓲꓸ ꓠꓬꓲ ꓢ-ꓓꓯ ꓣꓳ ꓔꓯ ꓤꓹ ꓠꓬꓲ ꓔꓬ ꓟ ꓥ ꓡꓳ꓿ ꓪꓴ-ꓢ ꓔꓯ ꓓꓰꓽ ꓠꓲꓹ ꓟꓽ ꓫꓵ ꓠꓻ ꓞꓲ ꓪꓴ-ꓢ ꓔꓬ ꓗꓪ ꓪꓽ ꓘꓴ ꓠꓲꓹ ꓟꓲ ꓫꓵ ꓠ ꓞꓲ ꓢ-ꓓꓯ ꓠꓬ ꓣꓳ ꓔꓯ ꓕꓱ ꓡꓰ ꓐꓰ ꓤꓹ ꓠꓬꓲ ꓔꓬ ꓟ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓐꓹ ꓐ ꓪꓴ-ꓢ ꓔꓬ ꓗꓪ ꓓꓰꓽ ꓣꓳ ꓮꓽ ꓐꓽ ꓔꓬ ꓗꓪ ꓓꓰꓽ ꓙꓰ ꓐꓯ ꓟ ꓬꓲ ꓬꓲ ꓢꓲ ꓠꓬ ꓓꓰꓽ ꓕꓲ ꓖꓼ ꓟ ꓥ꓿ ꓖꓳ ꓟ ꓕꓯꓽ ꓢꓲ ꓗꓪ ꓠꓯꓸ ꓟ ꓬꓲ ꓬꓲ ꓢꓲ ꓙꓳ ꓡꓳ꓿ ꓬꓲ ꓬꓲ ꓢꓲ ꓖꓳ ꓟ ꓠꓬ ꓮꓸ ꓫꓵ ꓥ ꓡ ꓐꓯ ꓠꓬ ꓮ ꓣꓳ ꓮ ꓐꓽ ꓐꓹ ꓐ ꓐꓰ ꓣꓳ ꓠꓬ ꓕꓲ ꓠꓲꓹ ꓕꓲ ꓪꓽ ꓒ ꓕꓲ ꓐꓰ ꓠꓶꓽ ꓡꓰ ꓟ ꓥ ꓡꓳ꓿ ꓖꓳ ꓟ ꓔꓯ ꓢꓲ ꓒꓽ ꓬꓰ-ꓢꓴ ꓣꓳ ꓔꓯ ꓗꓷ ꓡꓰ ꓝꓲ ꓠꓲꓹ ꓫꓵˍ ꓟ ꓑꓶꓸ ꓓꓴ ꓠꓬꓲ ꓐꓹ ꓐ ꓪꓴ-ꓢ ꓔꓬ ꓗꓪ ꓓꓰꓽ ꓙꓰ ꓟꓽ ꓠꓽ ꓟꓽ ꓠꓽ ꓙꓰ ꓐꓯ ꓟ ꓬꓲ ꓬꓲ ꓢꓲ ꓥ ꓡꓳ꓿ ꓖꓳ ꓡꓱ ꓐꓯ ꓥ ꓟꓲ ꓢ-ꓓꓯ ꓠꓬ ꓟꓬꓱꓽ ꓚꓰꓼ ꓟꓬꓱꓽ ꓚꓰꓼ ꓕꓯ ꓡꓰ ꓬꓲ ꓪꓴꓸ ꓕꓯ ꓡꓰ ꓮꓽ ꓓꓯꓽ ꓐꓰ ꓲ ꓪꓽ ꓔꓯ ꓐꓹ ꓐ ꓪꓴ-ꓢ ꓐꓰ ꓞꓳ ꓤ ꓐꓰ ꓶꓼ ꓤ ꓶꓼ ꓡꓰ ꓝꓲ ꓢꓴ ꓥ ꓡꓳ꓿ ꓕꓲ ꓟ ꓑꓶꓸ ꓓꓴ ꓠꓬꓲꓸ ꓠꓬꓲ ꓣꓳ ꓔꓯ ꓥ ꓟꓲ ꓣꓳ ꓮꓽ ꓐꓽ ꓐꓹ ꓐ ꓪꓴ-ꓢ ꓔꓯ ꓗꓪ ꓟꓽ ꓠꓽ ꓟꓽ ꓠꓽ ꓟꓽ ꓙꓲ ꓠꓹ ꓟ ꓟꓽ ꓠꓽ ꓡꓰ ꓠꓹ ꓟ ꓣꓳ ꓔꓯ ꓟꓽ ꓠꓽ ꓟꓽ ꓠꓽ ꓪꓽ ꓟꓽ ꓘꓴ ꓝꓲ ꓠꓹ ꓟ ꓐꓯ ꓢꓲ ꓣꓳ ꓔꓯ ꓬꓲ ꓡꓰ ꓤꓹ ꓠꓬꓲ ꓔꓬ ꓟ ꓥ ꓡꓳ꓿ ꓮ ꓡꓲ ꓐꓰ ꓤꓹ ꓠꓬꓲ ꓡ ꓡ ꓐꓯ ꓠꓬ ꓠꓴ ꓕꓲ ꓘꓶꓸ ꓞꓲ ꓪꓽ ꓘꓴ ꓔꓯ ꓟꓲ ꓠꓴ ꓮꓸ ꓫꓵ ꓟꓽ ꓟꓶ꓿ ꓕꓲ ꓟ ꓑꓶꓸ ꓓꓴ ꓠꓴ ꓪꓽ ꓕꓽ ꓘꓴ ꓓꓳ꓿ ꓠꓴ ꓕꓲ ꓘꓶꓸ ꓞꓲ ꓓꓰꓽ ꓔꓯ ꓥ ꓟꓲ ꓠꓴ ꓮꓸ ꓫꓵ ꓟꓽ ꓟꓶ꓿ ꓖꓳ ꓡꓱ ꓠꓬꓲ ꓠꓴ ꓕꓽ ꓓꓰꓽ꓿ ꓠꓴ ꓐꓹ ꓐ ꓪꓴ-ꓢ ꓠꓬ ꓠꓴ ꓔꓯ ꓚꓱ ꓚꓱ ꓟꓽ ꓠꓲꓹ ꓠꓵ ꓔꓬ꓾ ꓠꓴ ꓔꓯ ꓟꓲ ꓟꓽ ꓡꓳꓸ ꓠꓬꓲ ꓔꓬ꓿ ꓠꓴ ꓐꓹ ꓐ ꓪꓴ-ꓢ ꓠꓬ ꓠꓴ ꓠꓲꓹ ꓢꓲ ꓒꓽ ꓟꓽ ꓥ꓿ ꓠꓴ ꓕꓲ ꓘꓶꓸ ꓞꓲ ꓢꓸ ꓙꓵ ꓟꓶ ꓙꓵ ꓡ ꓥ ꓟꓲ ꓠꓴ ꓔꓯ ꓟꓽ ꓡꓳꓸ ꓠꓬꓲ꓿ ꓠꓴ ꓐꓹ ꓐ ꓪꓴ-ꓢ ꓔꓯ ꓙꓱ ꓔꓬ ꓟ ꓠꓬ ꓮꓸ ꓫꓵ ꓟꓽ ꓬꓰ ꓐꓰ ꓕꓱ ꓡꓱ ꓐꓯ ꓢꓲ ꓬꓲ ꓫꓵꓽ ꓬꓲ ꓙꓰ ꓣꓳ ꓠꓲꓹ ꓟ ꓠꓯꓸ ꓗꓪ ꓓꓵꓽ ꓙꓽ ꓟꓬ ꓓꓵꓽ ꓙꓽ ꓪꓴꓽ ꓧꓶ ꓓꓴ ꓕꓱ ꓡꓱ ꓖꓶ ꓡ ꓢꓲ ꓠꓬꓲ ꓬꓲ ꓠꓬ ꓣꓳ ꓔꓯ ꓪꓽ ꓟꓽ ꓠꓽ ꓟꓽ ꓠꓽ ꓘꓪ ꓟ ꓐꓰ ꓟꓽ ꓠꓽ ꓟꓽ ꓠꓽ ꓓꓰꓽ ꓟ ꓢꓲ ꓒꓽ ꓬꓰ-ꓢꓴ ꓐꓯ ꓘꓶꓽ ꓔꓯ ꓬꓲ ꓠꓬ ꓒꓳꓹ ꓔꓳ ꓢꓲ ꓠꓬꓲ ꓕꓱ ꓡꓱ ꓐꓰ ꓟꓸ ꓖꓶ ꓡ ꓥꓳ꓿ ꓕꓱ ꓟ ꓑꓶꓸ ꓓꓴ ꓠꓬꓲ ꓠꓬꓲꓸ ꓠꓬꓲ ꓢꓲ ꓒꓽ ꓬꓰ-ꓢꓴ ꓐꓯ ꓘꓶꓽ ꓠꓬ ꓟꓽ ꓠꓽ ꓟꓽ ꓠꓽ ꓓꓰꓽ꓾ ꓟꓽ ꓠꓽ ꓟꓽ ꓠꓽ ꓪꓴ-ꓢ ꓒ ꓕꓲ ꓗꓪ ꓙꓰ ꓐꓰ ꓐꓯ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓢ-ꓓꓯ ꓥ ꓟꓲ ꓕꓲ ꓒꓳꓹ ꓗꓪ ꓠꓬ ꓠꓴ ꓪꓴ-ꓢ ꓠꓬ ꓠꓴ ꓔꓯ ꓟꓽ ꓡꓳꓸ ꓠꓬꓲ꓾ ꓠꓴ ꓔꓯ ꓟꓽ ꓠꓲꓹ ꓠꓵ ꓟ ꓑꓶꓸ ꓓꓴ ꓠꓴ ꓕꓽ ꓙꓰ ꓕꓽ ꓓꓰꓽ ꓐꓰ ꓐꓯ ꓖꓶ ꓡ ꓥꓳ꓿ ꓢꓲ ꓒꓽ ꓬꓰ-ꓢꓴ ꓐꓯ ꓘꓶꓽ ꓐꓰ ꓢ-ꓓꓯ ꓐꓯ ꓘꓶꓽ ꓔꓯ ꓠꓴ ꓪꓽ ꓚꓵ ꓚꓵ ꓢꓷꓸ ꓡꓰ ꓠꓬ ꓮ ꓡꓲ ꓘꓶꓸ ꓞꓲ ꓠꓴ ꓪꓽ ꓪꓴ-ꓢ ꓔꓯ ꓓꓰꓽ ꓠꓹ ꓟ ꓠꓴ ꓪꓽ ꓢꓷꓸ ꓡ ꓥꓳ꓿ ꓕꓱ ꓟ ꓠꓬ ꓠꓬꓲꓸ ꓠꓬꓲ ꓦ ꓫꓬꓼ ꓪꓽ ꓜꓴ ꓓꓴ ꓥꓳ꓿